ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓦꓬꓼ ꓠꓬꓲ ꓗꓪ ꓣꓳ ꓐꓴ ꓑꓹ ꓙꓽ ꓪ ꓟ ꓠꓬ ꓢꓲ ꓫꓸ ꓕꓳ ꓶ ꓔꓱꓹ ꓕ ꓟ ꓠꓽ ꓠꓬꓲ ꓟ ꓔꓯ ꓒꓶꓻ ꓟ ꓖꓽ ꓟ ꓟꓵꓽ ꓘꓳꓼ ꓐꓰ ꓫꓸ ꓕꓱ ꓟ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓓꓽ ꓪꓴ ꓬꓲꓻ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓞꓳ ꓔꓯ ꓒꓳ-ꓡꓳ ꓬꓰ ꓟꓲ ꓡꓰ ꓔꓱꓹ ꓕ ꓟ ꓖꓴ ꓒꓴ ꓡ ꓥꓳ꓿ ꓮꓽ ꓙꓵ ꓢꓴ ꓔꓯ ꓗꓹ ꓛꓲˍ ꓟ ꓗꓳ ꓫꓵꓻ ꓦꓬꓼ ꓠꓬꓲ ꓥꓳ ꓐꓰ ꓧꓪꓸ ꓧꓪ ꓐꓯ ꓩꓴ ꓡ ꓥꓳ꓿ ꓠꓬꓲꓸ ꓠꓬꓲ ꓢꓲ ꓒꓽ ꓦꓬꓼ ꓠꓬꓲ ꓠꓬ ꓐꓶꓽ ꓓꓳꓹ ꓟꓴꓽ ꓗꓪ ꓐꓰ ꓢꓷꓸ ꓠꓲꓹ ꓙꓳ ꓒ ꓪ ꓔꓲ ꓢ ꓣꓳ ꓑꓮꓲ ꓦꓬꓼ ꓠꓬꓲˍ ꓟꓲ ꓥ ꓡꓳ꓿ ꓠꓬꓲꓸ ꓠꓬꓲ ꓠꓹ ꓟ ꓢꓲ ꓫꓬ ꓕꓳ ꓶ ꓥ ꓟ ꓟ-ꓕꓲ ꓕꓳ ꓶ 2 ꓕꓱ 1 ꓝꓲꓸ ꓗꓪ ꓐꓰ 12 ꓝꓲꓸ ꓗꓪ ꓐꓶꓽ ꓓꓳꓹ ꓟꓴꓽ ꓗꓪ ꓐꓰ ꓢꓷꓸ ꓠꓲꓹ ꓙꓳ ꓒ ꓪ ꓔꓲ ꓢ ꓣꓳ ꓠꓬ ꓐꓶꓽ ꓓꓳꓹ ꓟꓴꓽ ꓗꓪ ꓐꓰ ꓙꓱ-ꓣꓴ-ꓢ-ꓡꓱ ꓗꓪ ꓚꓱꓹ ꓢꓲ ꓒꓽ ꓬꓰ-ꓢꓴ ꓙꓲ-ꓢꓴ ꓔꓯ ꓪꓴꓸ ꓓꓴ ꓕꓴ ꓠꓹ ꓟ ꓐꓱ ꓡ ꓟ ꓚꓱꓹˍ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓔꓯ ꓧꓪ ꓢꓴ ꓐꓴ ꓔꓯ ꓢꓷꓸ ꓡꓲ ꓓꓴ ꓟꓸ ꓖꓶˍ ꓟ ꓐꓰ ꓬꓲ ꓪꓽ ꓔꓯ ꓟꓳꓸ ꓖꓶ ꓗꓷ ꓟ ꓟꓲ ꓥ ꓡꓳ꓿ ꓐꓶꓽ ꓓꓳꓹ ꓟꓴꓽ ꓗꓪ ꓐꓰ ꓢꓷꓸ ꓠꓲꓹ ꓙꓳ ꓒ ꓪ ꓔꓲ ꓢ ꓣꓳ ꓠꓬ ꓬꓴ-ꓓ ꓞꓳ ꓫꓵꓽ ꓟꓽ ꓥ꓿ ꓬꓲ ꓪꓽ ꓠꓬ ꓠꓱꓸ ꓐꓯ ꓞꓳ ꓫꓵꓽ ꓥ ꓟꓲ ꓟꓴꓽ ꓗꓪ ꓗꓪ ꓗꓴ ꓜꓽ ꓡꓰ ꓢꓷꓸ ꓡꓲ ꓓꓴ ꓟꓳꓸ ꓖꓶˍ ꓟ ꓪꓴꓸ ꓠꓬꓲ ꓟꓲ ꓠꓯ ꓪ ꓔꓲ ꓐꓴ ꓮꓽ ꓙꓵ ꓕꓯꓽ ꓢꓲ ꓪꓴꓽˍ ꓟ ꓪ ꓔꓲ ꓔꓯ ꓪ ꓔꓲ ꓦꓵꓻ ꓡ ꓟ ꓢꓷꓸ ꓡꓲ ꓓꓴ ꓔꓯ ꓬꓲ ꓪꓽ ꓟꓳꓻ ꓗꓷ ꓟ ꓪꓴꓸ ꓠꓬꓲ ꓪ ꓔꓲ ꓔꓯ ꓪꓴꓸ ꓓꓴ ꓕꓴ ꓠꓹ ꓟ ꓐꓱ ꓡ ꓗꓷ ꓟ ꓟꓲ ꓥ ꓡꓳ꓿ ꓬꓲ ꓪꓽ ꓠꓬ ꓙꓵꓻ ꓠꓲꓹ ꓗꓪ ꓐꓰ ꓪ ꓔꓲ ꓔꓯ ꓧꓪ ꓡ ꓟ ꓟꓲ ꓥ ꓡꓳ꓿ ꓪꓴ-ꓢ ꓠꓬ ꓠꓲꓹ ꓟ ꓠꓯꓸꓼ ꓗꓪ ꓫ ꓕꓱ ꓢꓲ ꓠꓬꓲ ꓙꓽ ꓣꓳ ꓢꓴ ꓐꓴ ꓔꓯ ꓝꓮꓲ ꓬꓲ ꓔꓯ ꓧꓪ ꓢꓴ ꓐꓴ ꓔꓯ ꓟꓳꓸ ꓖꓶˍ ꓟ ꓐꓰ ꓬꓲ ꓪꓽ ꓔꓯ ꓪꓴꓸ ꓓꓴ ꓕꓴ ꓝꓲˍ ꓟ ꓟꓲ ꓥ ꓡꓳ꓿ ꓠꓬꓲꓸ ꓠꓬꓲ ꓠꓴ ꓥꓪ ꓥ ꓟꓲ ꓣꓳ ꓜꓶꓻ ꓠꓯꓸꓼ ꓗꓪ ꓚꓱꓹ ꓢꓲ ꓒꓽ ꓬꓰ-ꓢꓴ ꓙꓲ-ꓢꓴ ꓠꓯꓸꓼ ꓗꓪ ꓙꓲꓽ ꓝꓲ ꓢꓲ ꓠꓬꓲ ꓪꓴꓸ ꓓꓴ ꓕꓴ ꓠꓹ ꓟ ꓐꓱ ꓣꓳ ꓚ ꓟ ꓬꓲ ꓙꓵꓽˍ ꓟꓲ ꓥ ꓡꓳ꓿ ꓙꓵꓻ ꓠꓲꓹ ꓠꓬ ꓙ ꓫꓱꓽ ꓠꓹ ꓟ ꓙ ꓖꓴ ꓓꓽ ꓟ ꓕꓲ ꓟ ꓥ ꓟ ꓔꓯ ꓟꓸ ꓖꓶ ꓔ ꓟ ꓟꓲ ꓥ ꓡꓳ꓿ ꓐꓶꓽ ꓓꓳꓹ ꓟꓴꓽ ꓗꓪ ꓐꓰ ꓢꓷꓸ ꓠꓲꓹ ꓙꓳ ꓒ ꓪ ꓔꓲ ꓢ ꓣꓳ ꓠꓬ ꓡꓲ ꓛꓲ ꓟꓴꓽ ꓛꓱꓹ ꓗꓪ ꓬꓲ ꓪꓽ ꓠꓬ ꓬꓲ ꓙꓲ ꓟꓶ ꓫꓵ ꓫꓵ ꓚ ꓖꓴ ꓚ ꓢꓲ ꓠꓬꓲ ꓙꓱ-ꓣꓴ-ꓢ-ꓡꓱ ꓗꓪ ꓡ ꓗꓷ ꓟ ꓟꓲ ꓥ ꓡꓳ꓿ ꓖꓳ ꓚ ꓖꓴ ꓗꓪ ꓬꓲ ꓙꓰ ꓟꓽ ꓙꓳ ꓬꓲ ꓪꓽ ꓠꓬ ꓘꓶꓻ ꓛꓲ ꓢꓯꓼ ꓕꓴ ꓢꓲ ꓠꓬꓲ ꓡ ꓗꓷ ꓟ ꓟꓲ ꓥ ꓡꓳ꓿ ꓖꓳ ꓟ ꓠꓬ ꓣꓳ ꓙꓲ-ꓢꓴ ꓢꓲ ꓤ ꓐꓴ ꓔꓯ ꓣꓳ ꓙꓵꓻ ꓠꓲꓹ ꓥ ꓟꓲ ꓕꓱ ꓡꓱ ꓐꓰ ꓫꓱꓹ ꓡꓱ ꓧꓪ ꓟ ꓔꓯ ꓢꓲ ꓒꓽ ꓬꓰ-ꓢꓴ ꓙꓲ-ꓢꓴ ꓡꓰ ꓟꓸ ꓖꓶ ꓔ ꓟ ꓟꓲ ꓥ ꓡꓳ꓿ ꓙꓵꓻ ꓠꓲꓹ ꓠꓬ ꓢꓲ ꓡꓲ ꓔꓬ ꓠꓹ ꓟ ꓐꓱ ꓶ ꓟꓽ ꓥ꓿ ꓣꓳꓽ ꓠꓬ ꓣꓳꓽ ꓚꓲ ꓛꓬ ꓠꓯꓸꓼ ꓗꓪ ꓙꓳˍ ꓟ ꓢꓯꓼ ꓪꓽ ꓔꓯ ꓣꓱꓽ ꓢꓲ ꓠꓬꓲ ꓙꓲˍ ꓟ ꓟꓲꓽ ꓬꓰ ꓠꓹ ꓟ ꓐꓱ ꓶ ꓝꓮꓲ ꓮ ꓕꓯ ꓥ ꓟꓲ ꓢꓲ ꓒꓽ ꓔꓯ ꓧꓪ ꓢꓴ ꓒꓬꓱꓼ ꓠꓹ ꓟ ꓐꓱ ꓶ ꓟꓸ ꓖꓶ ꓔ ꓟ ꓟꓲ ꓥ ꓡꓳ꓿ ꓚꓱꓹ ꓢꓲ ꓒꓽ ꓬꓰ-ꓢꓴ ꓙꓲ-ꓢꓴ ꓔꓯ ꓧꓪ ꓠꓹ ꓟ ꓣꓳꓽ ꓢ ꓢ ꓔꓬ ꓟ ꓔꓶꓸ ꓗꓪ ꓐꓰ ꓓꓳ ꓙꓰ ꓢꓲ ꓠꓬꓲ ꓢꓲ ꓒꓽ ꓔꓯ ꓧꓪ ꓠꓹ ꓟ ꓐꓱ ꓶ ꓣꓳ ꓚꓲˍ ꓟ ꓔꓯ ꓟꓸ ꓖꓶ ꓔ ꓟ ꓟꓲ ꓥ ꓡꓳ꓿ ꓣꓳꓽ ꓙꓲ-ꓢꓴ ꓢꓲ ꓜꓽ ꓐꓴ ꓠꓬ ꓣꓳꓽ ꓙꓵꓻ ꓠꓲꓹ ꓔꓯ ꓪꓴꓽ ꓟꓴ ꓡ ꓠꓹ ꓟ ꓐꓱ ꓶ ꓢꓯꓼ ꓕꓴ ꓠꓹ ꓟ ꓐꓱ ꓶ ꓮꓽ ꓘꓶꓸ ꓛꓲ ꓣꓳ ꓚꓲˍ ꓟ ꓟꓲ ꓥ ꓡꓳ꓿ ꓡ ꓞꓳ ꓮꓽ ꓙꓵ ꓠꓬ ꓢꓲ ꓒꓽ ꓬꓰ-ꓢꓴ ꓙꓲ-ꓢꓴ ꓔꓯ ꓟꓽ ꓘꓳ ꓣꓴ꓿ ꓪꓸ ꓔꓲ ꓩ ꓡꓰ ꓠꓬ ꓢꓲ ꓒꓽ ꓬꓰ-ꓢꓴ ꓙꓲ-ꓢꓴ ꓔꓯ ꓠ ꓡꓳꓸ ꓑ ꓙꓽ ꓢꓷꓸˍ ꓥ ꓟꓲ ꓬꓲ ꓔꓯ ꓟꓽ ꓘꓳ ꓣꓴ꓿ ꓐꓶꓽ ꓓꓳ ꓟꓴꓽ ꓗꓪ ꓐꓰ ꓢꓷꓸ ꓠꓲꓹ ꓙꓳ ꓒ ꓪꓸ ꓔꓲ ꓢ ꓣꓳ ꓠꓬ ꓙꓱ-ꓣꓴ-ꓢ-ꓡꓱ ꓗꓪ ꓪꓸ ꓔꓲ ꓔꓯ ꓪꓴꓸ ꓓꓴ ꓕꓴ ꓠꓹ ꓟ ꓐꓱ ꓶ ꓡꓻˍ ꓟ ꓙꓵꓹ ꓕꓯ ꓪꓸ ꓔꓲ ꓩ ꓡꓰ ꓠꓬ ꓐꓬ ꓡꓰ ꓠꓹ ꓟ ꓐꓱ ꓶ ꓠꓲꓹ ꓟ ꓗꓪ ꓙꓽ ꓟꓶ ꓔ ꓟ ꓟꓲ ꓥ ꓡꓳ꓿ ꓦꓵꓻ ꓡ ꓟ ꓮ ꓐꓲ ꓙ ꓚꓱꓹ ꓢꓲ ꓒꓽ ꓬꓰ-ꓢꓴ ꓙꓲ-ꓢꓴ ꓔꓯ ꓢꓰꓼ ꓠꓹ ꓟ ꓐꓱ ꓶ ꓬꓲ ꓠꓲꓹ ꓟ ꓗꓪ ꓓꓴꓽ ꓙꓽ ꓔ ꓟ ꓟꓲ ꓥ ꓡꓳ꓿ ꓣꓳꓽ ꓠꓲꓹ ꓟ ꓔꓯ ꓥ ꓟꓲ ꓩ ꓡꓰ ꓪꓸ ꓔꓲ ꓐꓰ ꓟꓽ ꓗꓷ ꓡꓰ ꓠꓹ ꓟ ꓐꓱ ꓶ ꓣꓳꓽ ꓠꓲꓹ ꓟ ꓔꓯ ꓙꓵꓽ ꓠꓹ ꓟ ꓐꓱ ꓶ ꓣꓳ ꓚꓲˍ ꓟ ꓚꓱꓹ ꓔꓯ ꓠꓬꓲꓸ ꓠꓬꓲ ꓢꓲꓽ ꓫꓬ ꓕꓳ ꓗꓪ ꓐꓰ ꓟꓸ ꓖꓶ ꓔ ꓟ ꓟꓲ ꓥ ꓡꓳ꓿ ꓐꓶꓽ ꓓꓳ ꓟꓴꓽ ꓗꓪ ꓐꓰ ꓢꓷꓸ ꓠꓲꓹ ꓙꓳ ꓒ ꓪꓸ ꓔꓲ ꓢ ꓣꓳ ꓔꓯ ꓗꓴ ꓤ ꓠꓬ ꓟꓳꓸ ꓖꓶ ꓢꓲ ꓠꓬꓲ ꓢꓲ ꓒꓽ ꓬꓰ-ꓢꓴ ꓙꓲ-ꓢꓴ ꓦꓵꓻ ꓟ ꓔꓶꓸ ꓗꓪ ꓛꓲˍ ꓟ ꓙꓵꓹ ꓕꓯ ꓠꓽ ꓡꓰˍ ꓟ ꓟꓲ ꓥ ꓡꓳ꓿ ꓖꓳ ꓕꓯ ꓪꓸ ꓔꓲ ꓐꓴ ꓠꓬ ꓢꓲ ꓒꓽ ꓬꓰ-ꓢꓴ ꓙꓲ-ꓢꓴ ꓔꓯ ꓡꓳꓸ ꓟꓳꓽ ꓢꓲ ꓠꓬꓲ ꓬꓲ ꓪꓽ ꓠꓬ ꓟꓳꓼ ꓢꓲ ꓠꓬꓲ ꓪꓴꓸ ꓓꓵ ꓕꓴ ꓗꓷ ꓟ ꓟꓲ ꓥ ꓡꓳ꓿ ꓮꓽ ꓘꓶꓸ ꓛꓲ ꓒꓴˍ ꓟ ꓫꓵꓻ ꓐꓰ ꓫꓳ ꓠꓱˍ ꓟ ꓢꓲꓹ ꓜꓲꓽˍ ꓐꓰ ꓟꓴ ꓬꓯꓼ ꓔꓯ ꓥ ꓟꓲ ꓡꓯꓼ ꓫꓴ ꓔꓯꓹ ꓖꓶ ꓡ ꓟ ꓟꓲ ꓥ ꓡꓳ꓿ ꓫꓵꓻ ꓐꓯˍ ꓟ ꓬꓲ ꓔꓯ ꓥꓳꓽ ꓠꓬ ꓪꓸ ꓔꓲ ꓐꓯˍ ꓟ ꓢꓷꓸ ꓡꓰ ꓓꓴ ꓥ ꓡꓳ꓿ ꓫꓳ ꓠꓱˍ ꓟ ꓢꓲꓹ ꓜꓲꓽˍ ꓐꓰ ꓟꓴ ꓬꓯꓼ ꓠꓬ ꓮ ꓐꓲ ꓚꓱꓹ ꓢꓲ ꓒꓽ ꓬꓰ-ꓢꓴ ꓙꓲ-ꓢꓴ ꓠꓬ ꓪꓴ-ꓢ ꓚꓵ ꓥ ꓟ ꓚꓱꓹ ꓔꓯ ꓟꓸ ꓖꓶ ꓔ ꓟ ꓟꓲ ꓥ ꓡꓳ꓿ ꓟꓴ ꓬꓯꓼ ꓠꓬ ꓚꓱꓹ ꓢꓲ ꓒꓽ ꓬꓰ-ꓢꓴ ꓙꓲ-ꓢꓴ ꓠꓬ ꓫꓸ ꓙꓵ ꓟꓶꓽ ꓙꓵꓽ ꓢꓲ ꓠꓬꓲ ꓣꓳ ꓚꓱꓹ ꓙꓳ ꓢꓴ ꓟꓲ ꓠꓯ ꓐꓱ ꓫꓵꓽ ꓙ ꓠꓹ ꓟ ꓐꓱ ꓢꓷꓸ ꓡꓰ ꓓꓴ ꓬꓲ ꓔꓯ ꓥꓳꓽˍ ꓟꓲ ꓥ ꓡꓳ꓿ ꓠꓬꓲꓸ ꓠꓬꓲ ꓠꓴ ꓥꓪ ꓠꓬ ꓚꓱꓹ ꓢꓲ ꓒꓽ ꓬꓰ-ꓢꓴ ꓙꓲ-ꓢꓴ ꓔꓯ ꓮ ꓡꓲꓳ ꓫꓵꓽ ꓡꓯꓼ ꓫꓴ ꓖꓶ ꓢꓲ ꓠꓬꓲ ꓘꓳ ꓣꓴ ꓔꓬ ꓡ ꓣꓳ ꓚꓲ ꓛꓬ ꓚꓱꓹ ꓚꓲ ꓛꓬ ꓔꓯ ꓓꓴꓽ ꓙ ꓠꓹ ꓟ ꓐꓱ ꓙꓳˍ ꓟ ꓟꓲ ꓥ ꓡꓳ꓿ ꓣꓳ ꓠꓲꓹ ꓟ ꓠꓯꓸꓼ ꓗꓪ ꓠꓴ ꓠꓲꓹ ꓙꓵꓻ ꓠꓲꓹ ꓐꓰ ꓓꓴꓽ ꓙ ꓒꓳꓹ ꓡꓰ ꓠꓹ ꓟ ꓫꓸ ꓢꓴ ꓟꓶꓽ ꓢꓴ ꓐꓴ ꓔꓯ ꓐꓽ ꓡ ꓟ ꓕꓲ ꓒꓳꓹ ꓗꓪ ꓐꓰ ꓬꓲꓻ ꓙ ꓔꓳꓹ ꓙ ꓠꓹ ꓟ ꓐꓱ ꓠꓬꓲꓸ ꓠꓬꓲ ꓮ ꓐꓲ ꓚꓱꓹ ꓢꓲ ꓒꓽ ꓬꓰ-ꓢꓴ ꓙꓲ-ꓢꓴ ꓠꓬ ꓠꓴ ꓥꓪ ꓔꓯ ꓠꓲꓹ ꓫꓵˍ ꓟ ꓟꓲ ꓥ ꓡꓳ꓿ ꓚꓱꓹ ꓢꓲ ꓒꓽ ꓬꓰ-ꓢꓴ ꓙꓲ-ꓢꓴˍ ꓐꓰ ꓣꓳ ꓜꓲꓽ ꓗꓷ ꓠꓬ ꓣꓳ ꓜꓶꓻ ꓠꓯꓸꓼ ꓗꓪ ꓙꓲˍ ꓟ ꓚꓱꓹ ꓗꓪ ꓒꓳꓹ ꓡꓰ ꓡ ꓓꓴ ꓥꓳ꓿ ꓚꓱꓹ ꓢꓲ ꓒꓽ ꓬꓰ-ꓢꓴ ꓙꓲ-ꓢꓴˍ ꓐꓰ ꓣꓳ ꓜꓲꓽ ꓗꓷ ꓠꓬ ꓓꓴꓽ ꓙ ꓟꓶ ꓓꓴ ꓣꓳ ꓬꓰ ꓗꓷ ꓟ ꓚꓱꓹ ꓮꓽ ꓙꓵ ꓠꓬ ꓠꓴ ꓠꓲꓹ ꓔꓯ ꓡꓰ ꓣꓱꓽ ꓢꓲ ꓠꓬꓲ ꓬꓰˍ ꓟ ꓮꓽ ꓙꓵˍ ꓐꓰ ꓓꓴꓽ ꓙ ꓚꓱꓹ ꓮꓽ ꓙꓵ ꓠꓬ ꓙꓲˍ ꓟ ꓚꓱꓹ ꓗꓪ ꓓꓰꓽ ꓒꓬꓱꓼ ꓡ ꓓꓴ ꓥꓳ꓿ ꓚꓱꓹ ꓢꓲ ꓒꓽ ꓬꓰ-ꓢꓴ ꓙꓲ-ꓢꓴ ꓔꓯ ꓘꓳ ꓣꓴ ꓓꓴ ꓬꓲ ꓡꓯ ꓐꓶꓽ ꓓꓳ ꓟꓴꓽ ꓗꓪ ꓐꓰ ꓢꓷꓸ ꓠꓲꓹ ꓙꓳ ꓒ ꓪꓸ ꓔꓲ ꓢ ꓣꓳˍ ꓡꓰ ꓐꓰ ꓮ ꓐꓲ ꓚꓱꓹ ꓢꓲ ꓒꓽ ꓬꓰ-ꓢꓴ ꓙꓲ-ꓢꓴ ꓔꓯ ꓣꓳ ꓥ ꓟꓲ ꓧꓪ ꓢꓲ ꓠꓬꓲ ꓬꓲ ꓔꓯ ꓡꓯꓼ ꓫꓴ ꓖꓶ ꓠꓹ ꓟ ꓐꓱ ꓶ ꓢꓯꓼ ꓕꓴ ꓓꓴ ꓬꓲ ꓡꓯ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓮ ꓣꓳ ꓡꓳ ꓢꓴ ꓐꓴ ꓠꓬꓲ ꓡꓲ ꓛꓲ ꓗꓪ ꓢ ꓘꓪ ꓔꓯ ꓮ ꓣꓳ ꓜꓴ ꓔꓯ ꓩꓴ ꓠꓬꓲ ꓔꓬ ꓡꓳ꓿ ꓟꓳꓻ ꓗꓪ ꓝꓲ ꓓꓴ ꓬꓲ ꓪꓽ ꓔꓯ ꓡ ꓢꓲ ꓮ ꓘꓶ ꓗ ꓚ ꓟ ꓓꓳ ꓐꓯ ꓖꓶ ꓡ ꓡꓳ꓿ ꓠꓬꓲ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓵ ꓢꓲ ꓒ ꓕꓲ ꓣꓳ ꓦꓵ ꓔ ꓡꓳ꓿ ꓞꓳ ꓫꓵꓽ ꓮꓽ ꓙꓵ ꓔꓯ ꓚꓵ ꓢꓴ ꓥ ꓡꓳ꓿ ꓪꓴ-ꓢ ꓬꓲꓼ ꓤ ꓔꓲ ꓬꓰ-ꓢꓴ ꓙꓲ-ꓢꓴ ꓥꓳ꓿ ꓮ ꓒꓱ ꓡꓲ ꓕꓱ ꓢꓲ ꓡꓳ ꓕꓴ ꓠꓯꓸ ꓗꓪ ꓫꓵꓽ ꓔ ꓟ ꓞꓳ ꓫꓵꓽ ꓤ ꓔꓯ ꓠꓴ ꓪꓽ ꓟꓳꓻ ꓥꓳ꓿ ꓮ ꓐꓲ ꓬꓲ ꓟꓲ ꓠꓬꓲ ꓓꓵꓽ ꓙ ꓟꓶ ꓓꓴ ꓙꓵꓻ ꓠꓹ ꓟ ꓬꓲ ꓡꓯ ꓒꓶꓻ ꓗꓪ ꓙꓵꓽ ꓪ ꓙꓳ꓿ ꓠꓬꓲ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓵ ꓢꓲ ꓒ ꓕꓲ ꓣꓳ ꓦꓵ ꓔ ꓡꓳ꓿ ꓞꓳ ꓫꓵꓽ ꓮꓽ ꓙꓵ ꓔꓯ ꓚꓵ ꓢꓴ ꓥ ꓡꓳ꓿ ꓪꓴ-ꓢ ꓬꓲꓼ ꓤ ꓔꓲ ꓬꓰ-ꓢꓴ ꓙꓲ-ꓢꓴ ꓥꓳ꓿ ꓫꓬꓻ ꓟ ꓶ ꓥꓳ ꓗꓪ ꓔꓬ ꓢꓴ ꓐꓴ ꓔꓯ ꓡꓯ ꓖꓶ ꓠꓹ ꓟ ꓐꓱ ꓶ ꓟꓲ ꓠꓯ ꓗꓪ ꓬꓯꓼ ꓡ ꓚꓳ ꓙꓳ ꓢꓴ ꓡꓯ ꓒꓯꓼ ꓗꓪ ꓐꓲ ꓣꓳ ꓔꓯ ꓚꓵ ꓙ ꓢꓴ ꓪꓴ-ꓢ ꓤ ꓔꓲ ꓬꓰ-ꓢꓴ ꓥꓳ꓿ ꓠꓬꓲ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓵ ꓢꓲ ꓒ ꓕꓲ ꓣꓳ ꓦꓵ ꓔ ꓡꓳ꓿ ꓞꓳ ꓫꓵꓽ ꓮꓽ ꓙꓵ ꓔꓯ ꓚꓵ ꓢꓴ ꓥ ꓡꓳ꓿ ꓪꓴ-ꓢ ꓬꓲꓼ ꓤ ꓔꓲ ꓬꓰ-ꓢꓴ ꓙꓲ-ꓢꓴ ꓥꓳ꓿ ꓪ ꓝꓲ ꓓꓴ ꓐꓴ ꓡꓰ ꓬꓲ ꓪꓽ ꓔꓯ ꓐꓯ ꓖꓶ ꓟ ꓓꓳ ꓕꓱ ꓟ ꓬꓲ ꓪꓽ ꓟꓳꓻ ꓗꓷ ꓠꓬ ꓮ ꓣꓳ ꓡꓳ ꓢꓴ ꓐꓴ ꓬꓲ ꓪꓽ ꓮꓽ ꓙꓵ ꓪꓴ-ꓢ ꓔꓯ ꓟꓲ ꓓꓳ ꓖꓶ ꓠꓬꓲ ꓬꓲꓻ ꓙꓬ ꓡꓳ꓿ ꓬꓲ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓱ ꓢꓲ ꓒ ꓕꓲ ꓣꓳ ꓦꓵ ꓔ ꓡꓳ꓿ ꓞꓳ ꓫꓵꓽ ꓮꓽ ꓙꓵ ꓔꓯ ꓚꓱ ꓢꓴ ꓥ ꓡꓳ꓿ ꓪꓴ-ꓢ ꓬꓲꓼ ꓤ ꓕꓲ ꓬꓰ-ꓢꓴ ꓙꓲ-ꓢꓴ ꓥꓳ꓿ ꓕꓱ ꓕꓲ ꓙꓵꓹ ꓗꓪ ꓥ ꓟꓲ ꓔꓲ ꓒ ꓑꓲ-ꓔ ꓙꓳ ꓬꓳ ꓒꓴ ꓡꓰ ꓐꓯ ꓟꓸ ꓖꓶ ꓩꓴ ꓡ ꓟ ꓠꓽ ꓠꓬꓲ ꓟ ꓔꓯ ꓒꓶꓻ ꓟꓸ ꓖꓶ ꓟ ꓙꓳ ꓔꓯ ꓠꓽ ꓠꓽ ꓙꓳ ꓬꓲ ꓡꓯ꓿ ꓧꓪ ꓧꓪ ꓕꓱ ꓕꓲ ꓙꓵꓹ ꓠꓽ ꓠꓬꓲ ꓟ ꓔꓯ ꓒꓳꓹ ꓟꓸ ꓖꓶ ꓟ ꓙꓲ ꓗꓪ ꓠꓬ ꓬꓰ-ꓖꓳ ꓗꓪ ꓚꓳ ꓙꓰ ꓓꓶꓸ ꓡꓰ ꓠꓽ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠꓽ ꓠꓬꓲ ꓔ ꓟ ꓠꓬ ꓶꓼ ꓓꓳ ꓫꓱꓹ ꓓꓳ ꓟꓽ ꓥ ꓠꓬ ꓶꓼ ꓘꓶꓽ ꓫꓱꓹ ꓘꓶꓽ ꓘꓴ ꓜꓲ ꓞꓳ ꓐꓯˍ ꓟ Good News Church ꓐꓯˍ ꓟ ꓘꓴ ꓜꓲ ꓞꓳ ꓚꓱꓹ ꓔꓯ ꓐꓯ ꓟꓸ ꓖꓶ ꓡꓯ꓿ ꓕꓱ ꓟ ꓠꓬ ꓡꓳꓽ ꓟꓲꓽ ꓟꓵꓽ ꓘꓴꓽ ꓗꓪ ꓮ ꓕꓽ ꓓꓵꓽ ꓡꓳ ꓫꓵꓽ ꓥꓯ ꓐꓯˍ ꓟ ꓔꓯ ꓢꓷꓸ ꓠꓲꓹ ꓫꓵˍ ꓥ ꓐꓰ ꓕꓱ ꓡꓱ ꓐꓯˍ ꓡꓳ꓿ Good News Church ꓐꓯˍ ꓟ Good News Mission ꓐꓯˍ ꓟ ꓕꓱ ꓟ ꓠꓬ ꓖꓳ ꓟꓶꓸ ꓗꓳ ꓣꓲ ꓬ ꓗꓴꓷꓼ ꓗꓪ ꓚꓳ ꓬꓲ ꓪꓴꓸ ꓔꓴ ꓡ ꓟ ꓘꓴ ꓜꓲ ꓞꓳ ꓥ ꓡꓳ꓿ 1971 ꓘꓳꓼ ꓕꓯ ꓟꓸ ꓒ ꓓꓽ ꓳ ꓢꓳ ꓑꓸ ꓐꓯ ꓢꓴ ꓟ ꓡꓰ ꓔꓶ ꓔ ꓟ ꓘꓴ ꓜꓲ ꓞꓳ ꓥ ꓡꓳ꓿ ꓕꓱ ꓡꓱ ꓗꓳ ꓣꓲ ꓬ ꓗꓴꓷꓼ ꓗꓪ ꓶꓼ ꓓꓳ ꓫꓱꓹ ꓓꓳ ꓘꓴ ꓜꓲ ꓞꓳ ꓐꓯˍ ꓟ ꓮꓽ ꓟꓬꓹ ꓙꓳˍ ꓟ ꓠꓯꓸꓼ ꓗꓪ ꓐꓰ ꓗꓳ ꓒ ꓐꓯˍ ꓟ ꓚꓱꓽ ꓙˍ ꓟ ꓐꓯˍ ꓟ ꓘꓴ ꓜꓲ ꓞꓳ ꓔꓯ ꓟꓽ ꓓ ꓐꓯ ꓠꓲꓹ ꓫꓵˍ ꓟ ꓥ ꓐꓷ꓿ ꓖꓳ ꓡꓱ ꓥ ꓟꓲ 1972 ꓘꓳꓼ ꓕꓯ ꓢꓲ ꓠꓲ ꓘꓴ ꓜꓲ ꓞꓳ ꓚꓵ ꓚꓵ ꓠꓬ ꓒꓬꓱꓼ ꓡꓳ ꓫꓱꓽ ꓥ ꓐꓷ꓿ 1976 ꓘꓳꓼ ꓕꓯ ꓠꓽ ꓠꓲ ꓟꓲ-ꓫꓲ-ꓠꓷ-ꓣꓲ ꓢꓲ-ꓗꓴ ꓐꓯˍ ꓟ ꓘꓴ ꓜꓲ ꓞꓳ ꓗꓪ ꓐꓰ ꓒꓴˍ ꓟ ꓢꓷꓸ ꓠꓲꓹ ꓢꓳ ꓦꓲ ꓕꓲ ꓟ ꓒꓴ ꓫꓬꓼ ꓐꓷ꓿ ꓖꓳ ꓟ ꓗꓸ ꓠꓯꓸ ꓢꓲꓽ ꓫꓬ ꓕꓳ ꓶ ꓢꓳ ꓦꓲ ꓔꓯ ꓞꓳ ꓡꓱ ꓐꓴ ꓞꓳ ꓡꓯꓸ ꓐꓴ ꓐꓰ ꓶ ꓒꓴ ꓫꓵꓽ ꓥ ꓐꓷ꓿ ꓖꓳ ꓟ ꓠꓬ ꓞꓳ ꓘꓹ ꓗꓪ ꓟ ꓞꓳ ꓡꓯꓸ ꓐꓴ ꓐꓰ ꓶ ꓒꓴ ꓖꓶˍ ꓟ ꓥ ꓐꓷ꓿ ꓕꓱ ꓟ ꓞꓳ ꓡꓯꓸ ꓐꓴ ꓠꓬ ꓢꓴ ꓪꓴꓻ ꓐꓯˍ ꓟ ꓐꓱ ꓓꓴꓽ ꓘꓴꓽ ꓗꓪ ꓡꓴꓽ ꓔꓬ ꓢꓴ ꓐꓴ ꓔꓯ ꓦ ꓢꓯꓼ ꓡꓴꓽ ꓖꓶ ꓠꓹ ꓟ꓾ ꓦ ꓢꓯꓼ ꓖꓶ ꓠꓹ ꓟ꓾ ꓬꓲꓼ ꓠꓬꓲꓸ ꓖꓶ ꓠꓹ ꓟ꓾ ꓟ ꓐꓱ ꓬꓲ ꓓꓵ ꓛꓬ ꓢꓲ ꓠꓲ ꓔꓶ ꓐꓬꓱꓽ ꓛꓬ ꓢꓲ ꓠꓲ ꓒꓴ ꓔ ꓟ ꓢꓲꓽ ꓫꓬ ꓕꓳ ꓢꓳ ꓔꓶ ꓥ ꓐꓷ꓿ ꓖꓳ ꓟ ꓡꓰ ꓟꓽ ꓞꓲ ꓕꓱ ꓟ ꓘꓴ ꓜꓲ ꓞꓳ ꓠꓬ ꓔ ꓟ ꓩꓴ ꓓꓰ ꓢꓴ ꓔꓬ ꓟ ꓠꓯꓸꓼ ꓗꓪ ꓢꓷꓸ ꓙ ꓟꓳ ꓙ ꓟ ꓮꓽ ꓟꓬꓹ ꓧꓪ ꓕꓱ ꓡꓱ ꓬꓰ ꓐꓷ꓿ 1990 ꓘꓳꓼ ꓕꓽ ꓠꓽ ꓠꓲ ꓕꓱ ꓟ ꓘꓴ ꓜꓲ ꓞꓳ ꓗꓪ ꓐꓰ ꓪꓴ-ꓢ ꓶꓼ ꓓꓳ ꓫꓱꓹ ꓓꓳ ꓚ ꓙꓲ ꓠꓹ ꓟ ꓘꓴ ꓜꓲ ꓞꓳ ꓔꓶ ꓙꓲ ꓠꓹ ꓟ ꓐꓱ ꓙ-ꓟꓲ-ꓠꓲ ꓗꓴꓷꓼ ꓐꓰ ꓮ-ꓟꓷ-ꓣꓲ-ꓗ ꓗꓴꓷꓼ ꓗꓪ ꓞꓲ ꓩꓴ ꓫꓬꓼ ꓐꓷ꓿ 1990 ꓘꓳꓼ ꓔꓲꓹ ꓫꓵ ꓗꓪ ꓠꓬ ꓗꓯ-ꓠꓬ ꓗꓴꓷꓼ ꓗꓪ ꓥ ꓟꓲ ꓕꓱ ꓡꓱ ꓞꓲ ꓩꓴ ꓫꓬꓼ ꓐꓷ꓿ ꓬꓲ ꓪꓽ ꓠꓯꓸꓼ ꓗꓪ ꓫꓸ ꓔ ꓟ ꓠꓬ ꓘꓴ ꓜꓲ ꓞꓳ ꓔꓯ ꓙꓲ-ꓢꓴ ꓢꓲꓽ ꓒ ꓐꓴ ꓡꓰ ꓘꓳꓹ ꓣꓴ ꓠꓹ ꓟ ꓐꓱ ꓘꓳꓹ ꓣꓴ ꓕꓶꓽ ꓪ ꓠꓹ ꓟ ꓮꓽ ꓘꓶꓸ ꓫꓸ ꓟ ꓥ ꓐꓷ ꓥ꓿ ꓖꓳ ꓡꓱ ꓢꓲ ꓠꓬꓲ 2000 ꓘꓳꓼ ꓕꓽ ꓠꓽ ꓠꓲ ꓗꓯ-ꓠꓬ ꓗꓴꓷꓼ ꓗꓪ ꓙꓲ-ꓢꓴ ꓢꓲꓽ ꓒ ꓐꓴ ꓡꓰ ꓘꓳꓹ ꓣꓴ ꓟ ꓕꓳ ꓶ ꓖꓶ ꓢꓲ ꓠꓲ ꓖꓳ ꓗꓪ ꓚꓳꓸ ꓠꓲ ꓝꓸ ꓢꓲ ꓠꓲ ꓪꓴ-ꓢ ꓟꓬꓱꓽ ꓟꓯꓻ ꓢꓴ ꓮꓽ ꓟꓬꓹ ꓔꓯ ꓕꓱ ꓡꓱ ꓝꓲ ꓩꓴ ꓡꓳ ꓫꓵꓽ ꓥ ꓐꓷ ꓥ꓿ ꓖꓳ ꓟꓶ ꓮ-ꓩꓵ-ꓣꓲ-ꓗ꓾ ꓐꓣ-ꓜꓲ꓾ ꓛꓬꓼ ꓣꓲ-ꓑ-ꓑ-ꓡꓲ꓾ ꓓꓳ-ꓟꓲ-ꓠꓲ-ꓗ ꓣꓲ-ꓑ-ꓑ-ꓡꓲ꓾ ꓔꓴ-ꓣꓴ-ꓗꓲ ꓐꓰ ꓪꓴ-ꓜ-ꓑ-ꓗꓷ-ꓢ-ꓔꓯ ꓕꓱ ꓡꓱ ꓫꓵꓽ ꓗꓴꓷꓼ ꓗꓪ ꓮꓽ ꓟꓬꓹ ꓗꓪ ꓕꓱ ꓡꓱ ꓝꓲ ꓩꓴ ꓡꓳ ꓫꓵꓽ ꓥ ꓐꓷ ꓥ꓿ ꓠꓬꓲꓸ ꓠꓬꓲ ꓠꓬ ꓗꓳ-ꓣꓲ-ꯌꯥ ꓗꓴꓷꓼ ꓗꓪ ꓪꓽ ꓘꓴ 177 ꓔꓬ ꓢꓲ ꓠꓲ ꓟꓲ ꓠꓯ ꓕꓲ ꓚꓳ ꓡꓳ ꓗꓪ ꓠꓬ 838 ꓪꓽ ꓘꓴ ꓦꓲ ꓙꓳˍ ꓟ ꓘꓴ ꓞꓳ ꓕꓲ ꓟ ꓥ ꓐꓷ꓿ ꓬꓲ ꓪꓽ ꓬꓰˍ ꓟ ꓟꓬꓱꓽ ꓠꓬ ꓘꓴ ꓜꓲ ꓞꓳ ꓘꓴꓽ ꓗꓪ ꓙꓲ-ꓢꓴ ꓢꓲ ꓤ ꓐꓴ ꓟꓬꓽ ꓡ ꓠꓹ ꓟ ꓖꓳ ꓟ ꓡꓰ ꓟꓽ ꓞꓲ ꓦ ꓕꓲ ꓒꓳꓹ ꓔꓯ ꓢꓲ ꓢꓳ ꓜꓲꓼ ꓓꓴ ꓬꓰˍ ꓟ ꓪꓴ-ꓢ ꓟꓬꓱꓽ ꓟꓯꓻ ꓢꓴ ꓟꓬꓽ ꓡ ꓐꓶꓹ ꓡ ꓠꓹ ꓟ ꓐꓱ ꓶ ꓮꓽ ꓟꓬꓹ ꓗꓪ ꓢꓯꓼ ꓕꓵꓼ ꓔꓬ ꓟ ꓥ ꓪ꓿ ꓞꓳ ꓡꓱ ꓞꓳ ꓡꓱ ꓔꓯ ꓢꓳ ꓜꓲꓼ ꓓꓴ ꓟꓸ ꓔ ꓟ ꓞꓳ ꓡꓱ ꓐꓴ ꓟꓬꓱꓽ ꓬꓰˍ ꓟ ꓖꓳ ꓟ ꓡꓰ ꓟꓽ ꓞꓲ ꓪꓴ-ꓢ ꓶꓼ ꓓꓳ ꓫꓱꓹ ꓓꓳ ꓔꓯ ꓣꓲ-ꓓꓲ-ꓳ ꓗꓪ ꓐꓰ ꓲ-ꓔ-ꓠꓯꓸ ꓗꓪ ꓐꓰ ꓚ ꓟ ꓟꓬꓱꓽ ꓥ ꓡꓳ꓿ 2011 ꓘꓳꓼ ꓕꓯ ꓞꓳ ꓤ 400 ꓣꓳ ꓛꓲ ꓲ-ꓡꓲ-ꓫꓵ ꓧꓪꓽ ꓒꓴ ꓫꓵꓽ ꓕꓶꓽ ꓟꓸ ꓠꓹ ꓟ ꓐꓱ ꓟꓯꓸ-ꓢꓲ-ꓗꓳ ꓗꓴꓷꓼ ꓗꓪ ꓢꓯꓼ ꓕꓵꓼ ꓡꓳꓹ ꓐꓷ꓿ ꓬꓲ ꓪꓽ ꓢꓳ ꓜꓲꓼ ꓓꓴ ꓗꓪ ꓟꓸ ꓔ ꓟ ꓠꓬ ꓝꓴꓲ ꓔꓯ ꓟꓳꓸ ꓪꓴꓸ ꓓꓵ ꓛꓽ ꓢꓲ ꓠꓲ ꓟꓸ ꓔ ꓟ ꓙꓳ ꓐꓷ꓿ ꓖꓳ ꓡꓱ ꓟꓸ ꓔ ꓕꓯ ꓞꓳ ꓡꓯꓸ ꓐꓴ ꓔꓯ ꓬꓲ ꓐꓽ ꓗꓪ ꓟꓽ ꓓꓳ ꓠꓹ ꓟ ꓮ ꓕꓯꓽ ꓥ ꓟꓲ ꓗꓽ ꓕ ꓟ ꓬꓰˍ ꓟ ꓕꓱ ꓡꓱ ꓫꓵꓽ ꓙꓳ ꓐꓷ꓿ ꓕꓱ ꓡꓱ ꓢꓳ ꓜꓲꓼ ꓓꓴ ꓢꓪꓸ ꓕꓯ ꓛꓲ ꓥꓳꓽ ꓡꓰ ꓢꓴ ꓔꓯ ꓙꓵꓽ ꓗ ꓔꓯ ꓟꓽ ꓛꓳ ꓢꓴ ꓔꓯ ꓝꓴꓲ ꓖꓶˍ ꓟ ꓕꓲ ꓫꓵꓽ ꓡꓰ ꓕꓲ ꓫꓵꓽ ꓕꓱ ꓡꓱ ꓣꓱꓸ ꓫꓵꓽ ꓥ ꓟꓲ ꓙꓳ ꓐꓷ꓿ ꓠꓴꓽ ꓟꓲꓽ ꓟꓵꓽ ꓗꓪ ꓛꓳꓽ ꓠꓬꓲ ꓠꓬ ꓕꓱ ꓟ ꓘꓴ ꓜꓲ ꓞꓳ ꓮ ꓕꓯꓽ ꓓꓵꓽ ꓡ ꓛꓲ ꓡꓳ ꓫꓵꓽ ꓐꓯ ꓟꓽ ꓐ ꓡ ꓥ ꓟꓲ 2010 ꓘꓳꓼ ꓗꓪ ꓠꓬ ꓬꓰ-ꓖꓴ ꓗꓪ ꓮꓽ ꓟꓬꓹ ꓔꓶꓸ ꓗꓪ ꓕꓱ ꓡꓱ ꓟꓬꓱꓽ ꓬꓲꓹ ꓪꓴꓸ ꓔꓴ ꓡ ꓟ ꓔꓯ ꓡꓳꓸ ꓟꓳꓻ ꓪ ꓓꓽ ꓡꓳ꓿ ꓖꓳ ꓡꓱ ꓥ ꓟꓲ ꓙꓲ-ꓢꓴ ꓢꓲꓽ ꓒ ꓐꓴ ꓠꓬ ꓖꓳ ꓟ ꓔꓯ ꓗꓽ ꓕ ꓟ ꓮꓽ ꓟꓬꓹ ꓕꓱ ꓡꓱ ꓬꓰˍ ꓟ ꓔꓯ ꓥ ꓟꓲ ꓡꓳꓸ ꓟꓳꓻ ꓪ ꓓꓽ ꓓꓽ ꓡꓳ꓿ ꓕꓱ ꓟ ꓠꓬ Good News Church ꓐꓯˍ ꓟ ꓶꓼ ꓓꓳ ꓫꓱꓹ ꓓꓳ ꓘꓳ ꓜꓲ ꓞꓳ ꓐꓯˍ ꓟ ꓚ ꓟꓲꓽ ꓚꓱꓹ ꓔꓯ ꓟꓳꓸ ꓠ ꓠꓬꓲˍ ꓟ ꓔꓯ ꓒꓳꓹ ꓟꓸ ꓖꓶˍ ꓟ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓪꓽ ꓐꓽ ꓕꓲ ꓗꓪ ꓪꓽ ꓖꓶ ꓙꓬ ꓗꓪ ꓕꓲ ꓢꓲ ꓕꓲ ꓑ ꓬꓰ ꓟ ꓗꓪ ꓪꓴ-ꓢ ꓪꓽ ꓬꓲ ꓬꓰ ꓟ ꓮꓽ ꓙꓵ ꓔꓯ ꓪꓴ-ꓢ ꓡꓰ ꓡꓳ ꓖꓶ ꓬꓰ ꓐꓲ ꓜꓲ ꓢꓴ ꓟꓽ ꓐꓲ ꓜꓲ ꓢꓴ ꓮꓽ ꓙꓵ ꓢꓴ ꓔꓯ ꓠꓲꓹ ꓠꓴ ꓟ ꓪꓴ-ꓢ ꓠꓴ ꓠꓲꓹ ꓙꓳˍ ꓟ ꓥꓪ ꓪꓴ-ꓢ ꓥꓳ꓿ ꓣꓱꓽ ꓛꓰ ꓖꓶ ꓢꓴ ꓥꓪ ꓪꓴ-ꓢ ꓥꓳ꓿ ꓥꓪ ꓜꓲꓼ ꓠꓯꓸ ꓗꓪ ꓙꓰ ꓟꓳ ꓖꓶ ꓢꓴ ꓮꓸ ꓫꓵ ꓗꓪ ꓟꓲ ꓠꓴ ꓠꓲꓹ ꓖꓶ ꓢꓴ ꓥꓪ ꓜꓲꓼ ꓠꓯꓸ ꓗꓪ ꓬꓲ ꓠꓴ ꓠꓲꓹ ꓐꓲ ꓡꓶꓽ ꓡꓰꓳ꓿ ꓫꓸ ꓟꓳ ꓐꓯ ꓖꓴ ꓟꓽ ꓓ꓿ ꓦ ꓕꓲ ꓒꓳꓹ ꓗꓪ ꓬꓲ ꓬꓰ ꓟ ꓢꓯꓼ ꓪ꓿ ꓗꓪ ꓗꓳ ꓓꓲ ꓗꓪ ꓬꓲ ꓬꓰ ꓟ ꓢꓯꓼ ꓪ꓿ ꓥꓪ ꓜꓲꓼ ꓠꓯꓸ ꓗꓪ ꓬꓲ ꓠꓴ ꓠꓲꓹ ꓐꓲ ꓡꓶꓽ ꓡꓰꓳ꓿ ꓥꓪ ꓦ ꓠꓬꓲ ꓟꓳꓻ ꓓꓴ ꓪꓴ-ꓢ꓿ꓐꓲ ꓜꓲ ꓢꓴ ꓟꓽ ꓐꓲ ꓜꓲ ꓢꓴ ꓮꓽ ꓙꓵ ꓢꓴ ꓔꓯ ꓠꓲꓹ ꓠꓴ ꓟ ꓪꓴ-ꓢ ꓠꓴ ꓠꓲꓹ ꓙꓳˍ ꓟ ꓥꓪ ꓪꓴ-ꓢ ꓥꓳ꓿ ꓣꓱꓽ ꓛꓰ ꓖꓶ ꓢꓴ ꓥꓪ ꓪꓴ-ꓢ ꓥꓳ꓿ ꓥꓪ ꓜꓲꓼ ꓠꓯꓸ ꓗꓪ ꓙꓰ ꓟꓳ ꓖꓶ ꓢꓴ ꓮꓸ ꓫꓵ ꓗꓪ ꓟꓲ ꓠꓴ ꓠꓲꓹ ꓖꓶ ꓢꓴ ꓥꓪ ꓜꓲꓼ ꓠꓯꓸ ꓗꓪ ꓬꓲ ꓠꓴ ꓠꓲꓹ ꓐꓲ ꓡꓶꓽ ꓡꓰꓳ꓿ ꓫꓸ ꓟꓳ ꓐꓯ ꓖꓴ ꓟꓽ ꓓ꓿ ꓫꓵꓽ ꓗꓪ ꓟꓲ ꓠꓴ ꓠꓲꓹ ꓖꓶ ꓢꓴ ꓥꓪ ꓢꓶꓽ ꓠꓬ ꓗꓪ ꓬꓲ ꓠꓴ ꓠꓲꓹ ꓐꓲ ꓡꓶꓽ ꓡꓰꓳ꓿ ꓫꓸ ꓟꓳ ꓐꓯ ꓖꓴ ꓟꓽ ꓓ꓿ ꓦ ꓕꓲ ꓑꓳ ꓗꓪ ꓬꓲ ꓬꓰ ꓟ ꓢꓯꓼ ꓪ꓾ ꓗꓪ ꓗꓳ ꓓꓰꓽ ꓗꓪ ꓬꓲ ꓬꓰ ꓟ ꓢꓯꓼ ꓪ꓾ ꓥꓪ ꓢꓶꓽ ꓠꓬ ꓗꓪ ꓬꓲ ꓠꓴ ꓠꓲꓹ ꓐꓲ ꓡꓶꓽ ꓡꓰꓳ꓿ ꓥꓪ ꓦ ꓠꓬꓲ ꓟꓳꓻ ꓓꓴ ꓪꓴ-ꓢ꓾ ꓥꓪ ꓢꓶꓽ ꓠꓬ ꓗꓪ ꓬꓲ ꓠꓴ ꓠꓲꓹ ꓐꓲ ꓡꓶꓽ ꓡꓰꓳ꓿ ꓥꓪ ꓦ ꓠꓬꓲ ꓟꓳꓻ ꓓꓴ ꓪꓴ-ꓢ꓿ꓕꓱ ꓕꓲ ꓚꓵ ꓠꓴ ꓘꓴ ꓔꓯ ꓟꓳꓼ ꓫꓸ ꓕꓱ ꓟ ꓚꓱꓹ ꓔꓯ ꓠꓬ ꓔꓲ ꓒ ꓙꓳ-ꓢꓯꓸ ꓞꓹ ꓔ ꓡꓰ ꓢꓲ ꓙꓽ ꓟꓽ ꓙꓽ ꓩꓴ ꓡ ꓥꓳ꓿ ꓠꓲꓹ ꓠꓹ ꓟ ꓬꓲꓼ ꓤ ꓠꓬꓲ ꓤ ꓐꓴ ꓕꓲ ꓠꓽ ꓗꓪ ꓠꓬ ꓡꓮꓲ ꓑꓳ-ꓡꓴ-ꓫꓲ ꓐꓯ ꓟ ꓮꓸ ꓫꓵ ꓥ ꓡ꓾ ꓮꓸ ꓫꓵ ꓔꓯ ꓐꓯ ꓡ ꓐꓯ ꓟ ꓔꓯ ꓐꓯ ꓟꓴ ꓖꓶ ꓥꓳ꓿ ꓡꓮꓲ ꓑꓳ-ꓡꓴ-ꓫꓲ ꓐꓯ ꓟ ꓠꓬ ꓣꓳ ꓮꓸ ꓑꓳ-ꓡꓴ-ꓫꓲ ꓐꓯ ꓟ ꓟꓲꓽ ꓦꓲ ꓔꓯ ꓠꓯ ꓡꓰ ꓝꓲ ꓟ ꓟꓲꓽ ꓦꓲ ꓟꓽ ꓫꓬ ꓗꓷ ꓡꓰ ꓝꓲ ꓟ ꓡꓰ ꓐꓰ ꓮꓽ ꓡ ꓔꓲ ꓥꓳ꓿ ꓣꓳ ꓠꓬꓲ ꓟꓳꓻ ꓓꓴ ꓮꓸ ꓔꓳꓸ ꓔꓯ ꓟꓽ ꓫꓬ ꓐꓰ ꓗꓷ ꓡꓰ ꓝꓲ ꓫꓵꓽ ꓟꓲ ꓮꓽ ꓘꓶꓸ ꓓꓳ ꓡ ꓡꓳ꓿ ꓮ ꓡꓲ ꓗꓪ ꓐꓰ ꓮꓸ ꓫꓵ ꓗꓪ ꓐꓰ ꓮꓸ ꓔꓳꓸ ꓔꓯ ꓟꓽ ꓫꓬ ꓗꓷ ꓡꓰ ꓝꓲ ꓡ꓿ ꓣꓳ ꓮ ꓟꓶ ꓣꓱꓽ ꓔꓬ ꓟ ꓮ-ꓡꓯ-ꓕꓲ-ꓢꓲ-ꓔꓲ ꓐꓯ ꓟ ꓙꓽ ꓮꓸ ꓔꓳꓸ ꓗꓪ ꓐꓰ ꓓꓳ ꓡ ꓟ ꓮꓸ ꓔꓳꓸ ꓢꓲꓽ ꓠꓬ ꓣꓳ ꓔꓯ ꓟꓳꓼ ꓡꓳ ꓢ ꓘꓪ ꓟꓽ ꓢꓲ ꓢꓲ ꓡꓬꓽ ꓓ ꓖꓶ ꓟ ꓑꓶꓸ ꓓꓴ ꓣꓳ ꓧꓪꓽ ꓗꓳ ꓓꓱꓽ ꓗꓪ ꓓꓵꓽ ꓟ ꓠꓸ ꓢꓲ-ꓢꓲ-ꓔꓯ ꓐꓯ ꓟ ꓠꓬꓲꓽ ꓬꓰ ꓟ ꓠꓬ ꓪꓴꓸ ꓔꓲ ꓪꓴꓸ ꓑ ꓟꓸ ꓡꓰ ꓟꓰ ꓗꓷ ꓡꓰ ꓔꓬ ꓡꓳ꓿ ꓖꓳ ꓡꓱ ꓠꓬꓲ ꓢ ꓘꓪ ꓞꓲ ꓡ ꓕꓯ ꓟꓸ ꓟ ꓟꓲ ꓠꓯ ꓡꓰ ꓖꓶ ꓡ ꓟ ꓦ ꓐ ꓞꓲ ꓠꓬꓲ ꓟꓳꓻ ꓓꓴ ꓗꓴ ꓤ ꓗꓴ ꓟꓲ ꓠꓬꓲ ꓟꓳꓻ ꓓꓴ ꓔꓯ ꓣꓳ ꓫꓬꓽ ꓫꓬꓽ ꓡꓯꓽ ꓟꓳꓻ ꓟꓽ ꓓꓳ꓿ ꓮꓸ ꓫꓵ ꓑꓶꓸ ꓓꓴ ꓥ ꓐꓯ ꓠꓬ ꓞꓳ ꓤ ꓔꓲ ꓫꓬꓻ ꓔ ꓟ ꓮ-ꓕꓲ-ꓩꓲ-ꓫꓬ-ꓡꓯꓸ ꓐꓯ ꓟ ꓮꓸ ꓔꓳꓸ ꓙꓽ ꓮꓸ ꓔꓳꓸ ꓠꓬꓲ ꓟꓳꓻ ꓓꓴ ꓡꓬꓽ ꓡꓬꓽ ꓡꓰ ꓙ ꓖꓴ ꓙ ꓐꓽ ꓗꓪ ꓠꓬꓲ ꓔ ꓟ ꓝꓮꓲ ꓦꓲ ꓘꓴꓽ ꓗꓪ ꓡꓬꓸ ꓕ ꓕ ꓠꓬꓲ ꓔ ꓟ ꓑꓶꓸ ꓓꓴ ꓣꓳ ꓠꓬ ꓟꓲ ꓠꓯ ꓡꓰ ꓖꓶ ꓡ ꓟ ꓠꓬꓲ ꓟꓳꓻ ꓓꓴ ꓔꓯ ꓣꓳ ꓟꓽ ꓟꓳꓻ ꓐꓰ ꓣꓳ ꓚꓲ ꓛꓬ ꓡꓰ ꓣꓳ ꓫꓬꓻ ꓔ ꓟ ꓟꓳꓼ ꓡꓳ ꓥ ꓟꓲ ꓢ ꓘꓪ ꓥ ꓟꓲ ꓮꓽ ꓡ ꓕꓲ ꓡꓰ ꓕꓲ ꓡꓰ ꓐꓰ ꓗꓷ ꓡꓰ ꓔꓬ ꓡꓳ꓿ ꓟꓶꓽ ꓘꓶꓽ ꓗꓪ ꓥ ꓟꓲ ꓟꓲ ꓠꓯ ꓕꓱ ꓟ ꓗꓪ ꓡꓬꓽ ꓡꓬꓽ ꓡꓰ ꓟꓳꓼ ꓡꓳ ꓗꓪ ꓥ ꓟꓲ ꓡꓬꓽ ꓡꓬꓽ ꓡꓰ ꓗꓳ ꓡꓱ ꓠꓬꓲ ꓣꓳ ꓦꓱ ꓔ ꓟ ꓮꓸ ꓬꓹ ꓬꓲ ꓝꓲꓸ ꓟꓽ ꓐꓲ ꓐꓲ ꓟꓲꓽ ꓕꓯ ꓟꓽ ꓡꓯꓽ ꓡꓯ ꓮ ꓡꓲ ꓐꓴ ꓡ ꓟ ꓦꓬꓼ ꓠꓬꓲ ꓠꓬꓹ ꓤ ꓠꓬꓹ ꓟꓲ ꓟꓲꓽ ꓕꓯ ꓟꓽ ꓡꓬꓽ ꓡꓬꓽ ꓡꓰ ꓠꓬꓹ ꓤ ꓟꓶ ꓟ ꓦꓬꓼ ꓠꓬꓲ ꓮꓽ ꓠꓱ ꓟ ꓦꓬꓼ ꓠꓬꓲ ꓟ ꓠꓬ ꓟꓲꓽ ꓕꓯ ꓜꓲ ꓡ ꓢꓲ ꓶꓻ ꓒ ꓐꓵ ꓡꓳ꓿ ꓮ ꓟꓶ ꓦꓬꓼ ꓠꓬꓲ ꓠꓬ ꓟꓲꓽ ꓕꓯ ꓟꓽ ꓜꓲ ꓡ ꓜꓲ ꓡ ꓟꓽ ꓜꓲ ꓡ ꓟꓽ ꓢꓷꓸ ꓔꓬ ꓬꓲ ꓪꓽ ꓐꓴ ꓐꓵ ꓔꓬ ꓡꓳ꓿ ꓮꓸ ꓫꓵ ꓑꓶꓸ ꓓꓴ ꓥ ꓡ ꓡꓮꓲ ꓑꓳ-ꓡꓳ-ꓫꓲ ꓫꓵ ꓐꓯˍ ꓟ ꓙꓱꓽ ꓤ ꓙꓱꓽ ꓟꓬꓱ ꓡꓲ ꓠ ꓟꓳꓼ ꓡꓳ ꓢ ꓘꓳ ꓥ ꓠꓯꓼ ꓠꓯꓼ ꓥ ꓢꓷꓸ ꓟꓽ ꓘꓴ ꓓꓽꓳ꓿ ꓕꓱ ꓟ ꓠꓬ sign of the time ꓐꓯˍ ꓟ ꓦꓬꓼ ꓠꓬꓲ ꓡꓰ ꓟꓳꓸ ꓖꓶ ꓡ ꓟ ꓣꓳ ꓐꓱ ꓶ ꓙꓽ ꓜꓲꓼ ꓓꓴ ꓕꓲ ꓟ ꓥ ꓡꓳ꓿ ꓣꓳ ꓧꓪꓽ ꓗꓳ ꓓꓱ ꓥ ꓟꓲ ꓕꓱ ꓡꓱ ꓐꓰ ꓗꓷ ꓡꓰ ꓔꓬ ꓡꓳ꓿ ꓟꓳꓼ ꓡꓳ ꓢ ꓘꓪ ꓟꓽ ꓢꓷꓸ ꓓꓴ ꓟꓳꓼ ꓡꓳ ꓟꓬꓱꓽ ꓬꓰ ꓢꓴ ꓬꓰ ꓟꓶꓽ ꓘꓶꓽˍ ꓟꓬꓱꓽ ꓬꓰ ꓢꓴ ꓬꓰ ꓗꓳ ꓡꓱ ꓠꓬꓲ ꓣꓳ ꓧꓪꓽ ꓗꓳ ꓓꓱ ꓗꓪ ꓓꓵꓽˍ ꓟ ꓪꓴ-ꓢ ꓡꓰ ꓚꓰꓼ ꓔ ꓟ ꓟꓶꓽ ꓘꓶꓽˍ ꓬꓲꓼ ꓟꓶ ꓓꓴ ꓢꓲ-ꓢꓲ-ꓔꓯ ꓕꓱ ꓟ ꓮꓸ ꓔꓲꓸ ꓮꓸ ꓔꓲꓸ ꓐꓬ ꓡꓰ ꓔꓬ ꓡꓳ꓿ ꓗꓳ ꓡꓱ ꓠꓬꓲ ꓕꓱ ꓟ ꓔꓯ ꓣꓳ ꓮ ꓡꓲ ꓬꓰ ꓠ ꓗꓹ ꓡ ꓟꓶꓽ ꓘꓶꓽ ꓢ ꓘꓪ ꓬꓲꓼ ꓔ ꓕꓯ ꓮꓸ ꓔꓳꓸ ꓜꓳꓽ ꓜꓳꓽ ꓫꓵꓼ ꓢꓲ ꓥ ꓠꓬ ꓣꓱꓽ ꓟꓽ ꓚ ꓚ ꓮꓸ ꓔꓳꓸ ꓔꓽ ꓒꓴ ꓠꓹ ꓟ ꓬꓳꓸ ꓚꓬ ꓡꓳ꓿ ꓣꓳ ꓕꓲ ꓦꓲ ꓪ ꓝꓳꓸ ꓪꓴꓸ ꓔꓴ ꓠ ꓗꓹ ꓡꓳ꓿ ꓕꓱ ꓡꓱ ꓬꓰ ꓠꓬ ꓡꓯꓸ ꓑꓳ-ꓡꓲ-ꓫꓵ ꓐꓯˍ ꓟ ꓣꓳ ꓮꓸ ꓔꓳꓸ ꓔꓯ ꓟꓽ ꓠꓯꓸ ꓡꓰ ꓝꓲ ꓟꓽ ꓐꓬ ꓡꓰ ꓝꓲ ꓥꓳ ꓐꓯ ꓠꓬ ꓣꓳ ꓮꓸ ꓔꓳꓸ ꓢꓶꓽ ꓣꓱꓽˍ ꓟ ꓗꓪ ꓐꓰ ꓮꓸ ꓔꓳꓸ ꓚꓱꓸ ꓗꓷ ꓟ ꓗꓪ ꓐꓰ ꓟꓸ ꓟ ꓟꓲ ꓠꓯ ꓔꓯ ꓗꓪ ꓫꓵꓽ ꓔꓬ ꓡꓳ ꓐꓯˍ ꓟ ꓢꓲ ꓝꓲ ꓠꓲꓹ ꓫꓵˍ ꓡꓳ꓿ ꓮꓽ ꓙꓵ ꓢꓴ ꓢ ꓟꓳ ꓔꓯ ꓕꓲ ꓠꓽ ꓗꓪ ꓟꓳꓻ ꓡꓯꓽ ꓘꓳ ꓡꓯ꓿ ꓮ ꓟꓶ ꓠꓬ ꓬꓲ ꓟꓶꓽ ꓕꓲ ꓚꓴ ꓥ ꓟ ꓟꓴꓽ ꓖꓪ ꓡꓯꓼ ꓫꓴ ꓦ ꓖꓶ ꓙꓵꓹ ꓛꓲ ꓡꓺꓳ꓿ ꓠꓽ ꓠꓹ ꓢꓰꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓖꓪ ꓡꓯꓼ ꓫꓴ ꓕꓲ ꓚꓴ ꓦ ꓖꓶ ꓩꓴ ꓡ ꓥꓳ꓿ ꓠꓽ ꓡꓳꓸ ꓢꓰꓼ ꓖꓶ ꓚ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶꓼ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓣꓳ ꓠꓬꓲ ꓫꓵ ꓠꓴ ꓠꓲꓹ ꓔꓯ ꓢꓴ ꓘꓶꓻ ꓙꓵꓻ ꓓꓴ ꓙꓳˍ ꓐꓰ ꓟꓪ ꓠꓲꓹ ꓟ ꓘꓴ ꓗꓪ ꓠꓴ ꓔꓯ ꓠꓲꓹ